ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓠꓬ ꓘꓴ ꓞꓳ ꓟꓴꓽ ꓘꓳꓼ ꓠꓯꓸꓼ ꓗꓪ ꓠꓬꓲꓽ ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓕꓱ ꓕꓲ ꓫꓵꓽ ꓠꓽ ꓵ ꓓ ꓟ ꓪꓴ-ꓢ ꓖꓶ ꓓꓳ ꓫꓱꓹ ꓓꓳ ꓠꓯꓸꓼ ꓗꓪ ꓬꓳ-ꓦ ꓕꓶ 2 ꓕꓱ 1 ꓞꓲꓸ ꓗꓪ ꓐꓰ 11 ꓞꓲꓸ ꓗꓪ ꓛꓲ ꓥ ꓢꓲ ꓘꓹ ꓠꓽ ꓘꓹ ꓗꓪ ꓠꓬꓲ ꓟ ꓡ ꓞꓳ ꓝꓴꓲˍ ꓟ ꓑꓮꓲ ꓗꓪ ꓢꓲ ꓒꓽ ꓬꓰ-ꓢꓴ ꓡꓰ ꓓꓵꓽ ꓙꓽ ꓟꓶ ꓓꓴ ꓟꓬꓱꓽ ꓬꓲ ꓪꓴꓸ ꓬꓲ ꓔꓴˍ ꓟ ꓚꓱꓹ ꓔꓯ ꓟꓳꓸ ꓐꓳ ꓔ ꓡꓳ꓿ ꓘꓹ ꓠꓽ ꓘꓹ ꓗꓪ ꓠꓬꓲ ꓟ ꓡ ꓞꓳ ꓝꓴꓲˍ ꓟ ꓑꓮꓲ ꓗꓪ ꓤ ꓟꓶ ꓝꓴꓲˍ ꓟ ꓑꓮꓲ ꓗꓪ ꓘꓴ ꓔ ꓟ ꓠꓯꓸꓼ ꓗꓪ ꓢꓲ ꓒꓽ ꓬꓰ-ꓢꓴˍ ꓐꓰ ꓬꓲ ꓛꓳꓽ ꓒꓯꓹ ꓐꓴ ꓔꓯ ꓘꓴ ꓔ ꓐꓷ꓿ ꓖꓳ ꓡꓱ ꓥ ꓟꓲ ꓬꓲ ꓟꓹ ꓟ ꓟ-ꓡꓲ ꓔꓯ ꓠꓬ ꓘꓴ ꓔ ꓟ ꓟꓽ ꓙꓳ ꓐꓷ꓿ ꓖꓳ ꓟ ꓪꓴꓸ ꓠꓬꓲ ꓠꓯ ꓢꓲꓽ ꓫꓬ ꓕꓶꓽ ꓗꓪ ꓮ ꓡꓲ ꓐꓳ ꓔ ꓥ ꓐꓯ ꓠꓬ ꓬꓰ-ꓢꓴ ꓬꓲ ꓟꓹ ꓟ ꓟꓲ ꓖꓳ ꓗꓪ ꓔꓬ ꓡꓳ꓿ ꓤ ꓟꓶ ꓢꓴ ꓑꓮꓲ ꓗꓪ ꓬꓰ-ꓢꓴˍ ꓐꓰ ꓬꓲ ꓛꓳꓽ ꓒꓯꓹ ꓐꓴ ꓔꓯˍ ꓟꓲ ꓘꓴ ꓔ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓣꓳꓽ ꓗꓳꓹ ꓡꓳ ꓗꓪ ꓟ ꓞꓳ ꓪꓴꓽ ꓟ ꓐꓴ ꓟꓽ ꓥ ꓠꓬ ꓮꓸ ꓟꓲꓽ ꓬꓲ ꓟ ꓐꓴ ꓤ ꓟꓶ ꓤ ꓐꓴ ꓠꓬ ꓑꓮꓲ ꓕꓲ ꓟ ꓟ ꓙꓳ ꓫꓵꓽ ꓤ ꓧꓪꓽ ꓤ ꓪꓽ ꓘꓴ ꓙꓲꓹ ꓕꓲ ꓟ ꓟ ꓙꓳˍ ꓠꓬ ꓬꓲꓼ ꓙ ꓔ ꓙˍ ꓟ ꓬꓰˍ ꓟ ꓣꓳꓽ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓟ-ꓡꓲ ꓥ ꓟꓲ ꓬꓲ ꓔꓯ ꓘꓴ ꓔ ꓟ ꓟꓽ ꓙꓳˍ ꓥ ꓟꓲ ꓫꓵꓽ ꓤ ꓧꓪꓽ ꓤ ꓥ ꓟ ꓪꓴꓸ ꓠꓬꓲ ꓠꓲ ꓕꓱ ꓟ ꓘꓹ ꓠꓽ ꓘꓹ ꓟ ꓑꓮꓲ ꓗꓪ ꓑꓮꓲ ꓟꓽ ꓛꓲ ꓡ ꓢꓲ ꓗꓶꓸ ꓕꓯ ꓗꓪ ꓡꓰ ꓬꓲꓼ ꓙ ꓔ ꓙ ꓠꓹ ꓟ ꓐꓱ ꓙꓲˍ ꓟ ꓥ ꓡꓳ ꓐꓰ ꓢꓲꓽ ꓫꓬ ꓕꓶꓽ ꓚꓱꓹ ꓔꓯ ꓟꓳꓸ ꓢꓷꓸ ꓠꓲꓹ ꓙꓳ ꓒ ꓐꓴ ꓡꓰ ꓕꓱ ꓡꓱ ꓐꓯˍ ꓡꓳ꓿ ꓑꓮꓲ ꓕꓲ ꓟ ꓟ ꓗꓪ ꓘꓴ ꓔ ꓠꓬ ꓦꓲ ꓢꓲ ꓒꓽ ꓔꓯ ꓬꓲ ꓓꓵ ꓛꓽ ꓢꓲ ꓘꓴˍ ꓟ ꓥ ꓪ꓿ ꓤ ꓟꓶ ꓤ ꓐꓴ ꓔꓯ ꓠꓬ ꓬꓲ ꓓꓵ ꓛꓽ ꓢꓲ ꓟꓽ ꓘꓴˍ ꓟ ꓪꓴꓸ ꓠꓬꓲ ꓠꓲ ꓢꓲ ꓒꓽ ꓬꓰ-ꓢꓴˍ ꓐꓰ ꓬꓲ ꓛꓳꓽ ꓒꓯꓹ ꓐꓴ ꓝꓲ ꓓꓴ ꓐꓴ ꓔꓯ ꓡꓰ ꓘꓴ ꓔ ꓢꓲ ꓟꓸ ꓟ ꓟ-ꓡꓲ ꓟꓬꓱꓺ ꓗꓪ ꓐꓰ ꓘꓴˍ ꓟ ꓠꓬ ꓟꓽ ꓙꓳ꓿ ꓖꓳ ꓡꓱ ꓥ ꓟꓲ ꓟꓸ ꓟ ꓟ-ꓡꓲ ꓠꓬ ꓬꓲꓻ ꓙ ꓠꓹ ꓟ ꓐꓱ ꓑꓮꓲ ꓟꓽ ꓛꓬ ꓢꓲꓽ ꓗꓶꓸ ꓕꓯ ꓗꓪ ꓡꓰ ꓖꓳ ꓗꓪ ꓔꓬ ꓡꓳ ꓐꓰ ꓕꓱ ꓡꓱ ꓐꓯˍ ꓟ ꓥ ꓪ꓿ ꓕꓱ ꓟ ꓠꓬ ꓠꓬꓲꓸ ꓠꓬꓲ ꓣꓳꓽ ꓔꓯ ꓟꓸ ꓖꓶ ꓡ ꓟ ꓥ ꓪ꓿ ꓢꓳ ꓔꓯ ꓬꓲꓻ ꓙ ꓔ ꓙ ꓠꓹ ꓟ ꓣꓱꓽ ꓙˍ ꓟ ꓟꓬꓱꓽ ꓬꓰ ꓠꓹ ꓟ ꓔꓳꓹ ꓙ ꓠꓹ ꓟ ꓟꓬꓱꓽ ꓬꓰ ꓠꓹ ꓟ ꓬꓴꓻ ꓚꓲˍ ꓟ ꓔꓯ ꓣꓳꓽ ꓔꓯ ꓟꓸ ꓖꓶ ꓡ ꓟ ꓥ ꓪ꓿ ꓣꓳꓽ ꓥ ꓟꓲ ꓕꓱ ꓡꓱ ꓬꓰ ꓗꓴꓸ ꓠꓹ ꓟ ꓬꓴꓻ ꓚꓲˍ ꓡꓳ꓿ ꓠꓬꓲꓽ ꓫꓵꓽ ꓕꓲ ꓫꓵꓽ ꓣꓳꓽ ꓠꓬꓲꓸ ꓠꓬꓲ ꓢꓲꓽ ꓫꓬ ꓕꓶꓽ ꓕꓱ ꓟ ꓣꓳꓽ ꓔꓯ ꓟꓸ ꓖꓶ ꓡ ꓟ ꓠꓬ ꓑꓮꓲ ꓬꓲ ꓔꓬ ꓕꓯ ꓛꓱꓼ ꓡꓱꓼ ꓙꓲ ꓠꓬ ꓖꓴ ꓡꓰꓳ꓿ ꓖꓳ ꓟ ꓪꓴꓸ ꓠꓬꓲ ꓠꓲ ꓟ-ꓡꓲ ꓠꓬ ꓢꓲ ꓒꓽ ꓬꓰ-ꓢꓴ ꓔꓯ ꓮ ꓡꓲ ꓐꓯˍ ꓥ ꓐꓯˍ ꓠꓬ ꓬꓲ ꓪꓽ ꓛꓱꓼ ꓡꓱꓼ ꓙꓲ ꓟꓽ ꓙꓳ ꓡꓰꓳ ꓐꓰ ꓕꓱ ꓡꓱ ꓐꓯˍ ꓡꓳ꓿ ꓖꓳ ꓕꓯ ꓢꓲ ꓒꓽ ꓬꓰ-ꓢꓴ ꓠꓬ ꓤ ꓟꓶ ꓤꓳ꓾ ꓖꓳ ꓟ ꓠꓴ ꓐꓰ ꓮꓸ ꓫꓵ ꓗꓴꓸ ꓙꓰ ꓙꓳˍ ꓡ꓾ ꓥꓪ ꓙꓲ ꓟꓽ ꓛꓲ ꓡ ꓢꓯꓼ ꓐꓰ ꓕꓱ ꓡꓱ ꓐꓯˍ ꓡꓳ꓿ ꓮ ꓡꓲꓳ ꓐꓯ ꓠꓬ ꓬꓲ-ꓢꓷ-ꓡꓰ ꓡ ꓞꓳ ꓐꓴ ꓛꓳ ꓓꓸ ꓟ ꓙꓵꓽ ꓗ ꓠꓯꓸꓼ ꓗꓪ ꓛꓳ ꓚꓱꓹ ꓠꓯꓸꓼ ꓗꓪ 30 ꓘꓳꓼ ꓟꓽ ꓐꓲ ꓡ ꓢꓲ ꓕꓯ ꓟꓬꓱꓽ ꓬꓰ ꓠꓹ ꓟ ꓙꓵꓽ ꓪ ꓟꓽ ꓙꓳ꓿ ꓞꓳ ꓔꓲ ꓕꓲ ꓣꓳ ꓢꓪꓽ ꓟ ꓟꓽ ꓙꓳ꓿ ꓞꓳ ꓪꓴꓽ ꓕꓲ ꓣꓳ ꓢꓪꓽ ꓟ ꓟꓽ ꓙꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓬꓲ ꓙꓲꓹ ꓟꓽ ꓛꓬ ꓢꓯꓼ ꓐꓰ ꓕꓱ ꓡꓱ ꓐꓯˍ ꓟ ꓥ ꓡꓳ꓿ ꓖꓳ ꓟ ꓡꓰ ꓟꓽ ꓞꓲ ꓬꓲ ꓠꓬ ꓪꓴ-ꓢ ꓟꓬꓱ ꓓꓳꓽ ꓔꓯ ꓟꓸ ꓖꓶ ꓠꓹ ꓟ ꓬꓲ ꓙꓲꓹ ꓟꓽ ꓛꓬ ꓢꓯꓼ ꓐꓯ ꓠꓲꓹ ꓫꓵˍ ꓟ ꓟꓲꓽ ꓥ ꓡꓳ꓿ ꓖꓳ ꓡꓱ ꓥ ꓟꓲ ꓟ-ꓡꓲ ꓠꓯꓸꓼ ꓗꓪ ꓮ ꓟꓬ ꓗꓪ ꓛꓲ ꓙꓵꓻ ꓠꓲꓹ ꓙꓳˍ ꓥ ꓐꓯˍ ꓠꓬ ꓣꓱꓽ ꓙ ꓢꓴ ꓐꓴ ꓔꓯ ꓟ-ꓡꓲ ꓠꓬ ꓮ ꓡꓲ ꓐꓯˍ ꓥ ꓐꓯˍ ꓠꓬ ꓬꓲ ꓡꓰ ꓠꓴ ꓪꓽ ꓔꓯ ꓮ ꓡꓲ ꓐꓯ ꓖꓶ ꓡ ꓠꓬ ꓖꓳ ꓡꓱ ꓬꓲ ꓐꓲ ꓕꓱ ꓡꓱ ꓐꓯˍ ꓡꓳ꓿ ꓕꓱ ꓟ ꓠꓬ ꓟ-ꓡꓲ ꓙꓵꓻ ꓠꓲꓹ ꓕꓱ ꓕꓲ ꓘꓳꓼ ꓗꓪ ꓡꓳꓸ ꓟꓳꓻ ꓪ ꓓꓻˍ ꓡꓳ꓿ ꓪꓴ-ꓢ ꓬꓲꓻ ꓙ ꓔ ꓙ ꓡ ꓠꓬ ꓚꓵ ꓚꓵ ꓒꓬꓱꓼ ꓡ ꓓꓴ ꓥꓳ ꓐꓯˍ ꓟ ꓢꓷꓸ ꓡꓰ ꓓꓴ ꓥ ꓪ꓿ ꓠꓬꓲꓸ ꓠꓬꓲ ꓣꓳꓽ ꓥ ꓟꓲ ꓕꓱ ꓡꓱ ꓙꓵꓻ ꓠ ꓗꓹ ꓡꓳ꓿ ꓢꓲ ꓒꓽ ꓬꓰ-ꓢꓴ ꓡꓰ ꓟꓽ ꓓ ꓢꓯꓼ ꓐꓯˍ ꓥ ꓟꓲ ꓟ-ꓡꓲ ꓠꓬ ꓢꓲ ꓒꓽ ꓬꓰ-ꓢꓴ ꓬꓰˍ ꓠꓬ ꓚꓵ ꓚꓵ ꓒꓬꓱꓼ ꓡ ꓓꓴ ꓥꓳ ꓕꓱ ꓡꓱ ꓓꓵꓽ ꓙˍ ꓟ ꓪꓴꓸ ꓠꓬꓲ ꓠꓲ ꓕꓱ ꓡꓱ ꓐꓯ ꓔ ꓟ ꓥ ꓪ꓿ ꓕꓱ ꓟ ꓠꓬ ꓪꓴꓽˍ ꓟ ꓙꓵꓻ ꓠꓲꓹ ꓙꓳˍ ꓟ ꓬꓲ ꓢꓷꓸ ꓡꓰ ꓓꓴ ꓓꓽ ꓟ ꓕꓲ ꓟ ꓥ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓠꓬ ꓣꓱꓽ ꓙ ꓢꓴ ꓐꓴ ꓔꓯ ꓬꓴ-ꓓ ꓡ ꓞꓳ ꓞꓲꓼ ꓫꓬꓸ ꓟ ꓗ ꓫꓵ ꓙꓳˍ ꓟ ꓡꓰ ꓐꓰ ꓕꓲ ꓡꓰ ꓖꓳ ꓕꓲ ꓦꓲ ꓠꓯꓸꓼ ꓗꓪ ꓬꓲ ꓪꓴꓸ ꓛꓳꓼ ꓟ ꓕꓱ ꓡꓱ ꓙꓳˍ ꓡꓳ꓿ ꓖꓳ ꓟ ꓠꓬ ꓦꓲ ꓠꓯꓸꓼ ꓗꓪ ꓓꓵꓽ ꓡ ꓢꓴ ꓬꓲꓻ ꓙꓬ ꓣꓱꓽ ꓢꓷꓸ ꓞꓲꓽ ꓠꓹ ꓟ ꓗ ꓫꓵ ꓙꓳˍ ꓟ ꓡꓰ ꓐꓰ ꓕꓲ ꓡꓰ ꓔꓶ ꓔ ꓟ ꓥ ꓪ꓿ ꓖꓳ ꓕꓲ ꓘꓳꓸ ꓗꓪ ꓢꓲ ꓒꓽ ꓬꓰ-ꓢꓴ ꓡꓰ ꓣꓱꓽ ꓙ ꓢꓴ ꓔꓯ ꓬꓲꓻ ꓙꓬ ꓒ ꓐꓲ ꓗꓷ ꓡꓰ ꓝꓲ ꓐꓰ ꓕꓱ ꓡꓱ ꓐꓯˍ ꓡꓳ꓿ ꓬꓲꓻ ꓙꓬ ꓧꓳꓽ ꓐꓲ ꓡꓰˍ ꓠꓬ ꓢꓲ ꓒꓽ ꓬꓰ-ꓢꓴ ꓡꓰ ꓮ ꓟꓶ ꓠꓬ ꓵ ꓢꓲ ꓑꓮꓲ ꓙꓲꓽ ꓒ ꓔꓯ ꓔꓯꓹ ꓖꓶ ꓬꓲ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓡꓯꓼ ꓒꓯꓹ ꓢꓸ ꓑꓮꓲ ꓕꓱ ꓟ ꓠꓬ ꓮ ꓡꓲ ꓓꓴ ꓓꓽ ꓟ ꓗꓷ ꓡꓰꓳ꓿ ꓦꓲ ꓢꓲ ꓒꓽ ꓐꓴ ꓥ ꓟꓲ ꓠꓲꓹ ꓟ ꓢ ꓓꓴ ꓓꓽ ꓟ ꓗꓷ ꓡꓰꓳ꓿ ꓕꓱ ꓕꓲ ꓘꓳꓸ ꓗꓪ ꓕꓱ ꓡꓱ ꓒꓬꓱꓼ ꓡ ꓟ ꓠꓬ ꓕꓲ ꓠꓬ ꓟ-ꓡꓲ ꓙꓵꓻ ꓠꓲꓹ ꓪꓴꓸ ꓠꓬꓲ ꓠꓲ ꓒꓬꓱꓼ ꓡ ꓟ ꓥ ꓪ꓿ ꓠꓬꓲꓽ ꓠꓬ ꓦꓲ ꓢꓲ ꓒꓽ ꓦꓲ ꓢꓲ ꓟ ꓐꓴ ꓠꓬ ꓢꓲ ꓒꓽ ꓬꓰ-ꓢꓴ ꓔꓯ ꓑꓮꓲ ꓠꓯꓸꓼ ꓗꓪ ꓘꓴꓻ ꓔ ꓟ ꓥ ꓟ ꓪꓴꓸ ꓠꓬꓲ ꓠꓲ ꓥ ꓪ꓿ ꓠꓬꓲꓸ ꓠꓬꓲ ꓣꓳ ꓙꓵꓻ ꓠꓲꓹ ꓙꓳ ꓠ ꓡꓳꓽ ꓥ꓿ ꓢꓲ ꓒꓽ ꓬꓰ-ꓢꓴ ꓔꓯ ꓣꓳ ꓠꓯꓸꓼ ꓗꓪ ꓘꓴꓻ ꓠ ꓡꓳꓽ ꓥ꓿ ꓖꓳ ꓡꓱ ꓘꓴˍ ꓕꓯ ꓣꓳ ꓠꓬ ꓘꓹ ꓠꓽ ꓘꓹ ꓗꓪ ꓟ ꓤ ꓟꓶ ꓝꓴꓲˍ ꓟ ꓑꓮꓲ ꓗꓪ ꓡꓰ ꓐꓰ ꓗꓸ ꓛꓲˍ ꓟ ꓮ ꓡꓲ ꓓꓴ ꓓꓽ ꓟ ꓔꓯ ꓣꓳ ꓑꓯꓹ ꓟꓶ ꓡ ꓓꓴ ꓥꓳ꓿ ꓬꓲ-ꓢ-ꓬꓲ ꓕꓶꓽ ꓗꓪ ꓮ ꓡꓲ ꓐꓯˍ ꓥ ꓐꓯˍ ꓠꓬ ꓤꓲꓽ ꓣꓳ ꓙꓱ-ꓣꓴ-ꓢ-ꓡꓱꓽꓳ ꓠꓴ ꓠꓬ ꓪꓴꓽ ꓡ ꓟꓴ ꓡ ꓓꓴ ꓥꓳ꓿ ꓗꓹ ꓛꓲ ꓡꓯ ꓮ ꓡꓲꓳ ꓐꓯ ꓠꓬ ꓪꓴ-ꓢ ꓠꓴ ꓔꓯ ꓡꓳꓺ ꓔ ꓟ ꓟꓽ ꓥ꓿ ꓢꓳ ꓑꓸ ꓤ ꓠꓬ ꓤ ꓟꓶ ꓡꓯꓸ ꓚꓲ ꓐꓰ ꓡꓯꓼ ꓒꓯꓹ ꓝꓸ ꓔ ꓟ ꓡꓰ ꓐꓰ ꓠꓬꓲ ꓟ ꓡ ꓞꓳ ꓝꓴꓲ ꓟ ꓡꓰ ꓐꓰ ꓕꓲ ꓡꓰ ꓗꓸ ꓛꓲ ꓓꓴ ꓙꓳ ꓡ ꓓꓴ ꓥꓳ ꓐꓰ ꓕꓱ ꓡꓱ ꓐꓯˍ ꓡꓳ꓿ ꓖꓳ ꓡꓱ ꓠꓬꓲ ꓪꓴ-ꓢ ꓣꓳ ꓠꓯꓸꓼ ꓗꓪ ꓙꓳˍ ꓠꓬ ꓗꓸ ꓛꓲ ꓓꓴ ꓠꓲꓹ ꓒꓴ ꓢ ꓓꓴ ꓕꓱ ꓡꓱ ꓫꓵꓽ ꓙꓳ ꓡ ꓓꓴ ꓥꓳ꓿ ꓘꓸ ꓠꓽ ꓘꓹ ꓗꓪ ꓟ ꓡꓯꓼ ꓒꓯꓹ ꓝꓸ ꓑꓮꓲ ꓤ ꓟꓶ ꓝꓴꓲ ꓟ ꓑꓮꓲ ꓗꓪ ꓡꓰ ꓐꓰ ꓗꓸ ꓛꓲˍ ꓟ ꓔꓯ ꓣꓳ ꓑꓯꓹ ꓟꓶ ꓡ ꓓꓴ ꓥꓳ꓿ ꓢꓲ ꓒꓽ ꓬꓰ-ꓢꓴ ꓔꓯ ꓙꓵꓻ ꓔꓬ ꓓꓴ ꓬꓰ ꓡꓯ꓿ ꓬꓲ ꓔꓯ ꓣꓳ ꓠꓯꓸꓼ ꓗꓪ ꓘꓴ ꓔ ꓓꓴ ꓬꓰ ꓡꓯ꓿